ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ 5 ꓦ ꓟ 25 ꓠꓬꓲ ꓠꓽ ꓠꓬꓲ ꓠꓬꓲ ꓗꓪ ꓠꓬ ꓣꓳ ꓵ ꓪˍ ꓟ ꓟꓸ ꓟꓲ ꓠꓬ ꓟ-ꓘꓳ ꯊꓳ 10 ꓕꓱ 28 ꓝꓲ ꓪ ꓞꓳ 31 ꓝꓲ ꓪ ꓞꓲ ꓥ ꓪ꓿ ꓟꓸ ꓟꓲ ꓘꓴ ꓗꓪ ꓠꓬ ꓒꓲ-ꓕꓱ ꓠꓬ ꓢꓲ ꓒꓽ ꓬꓰ-ꓢꓴ ꓔꓯ ꓕꓱ ꓡꓱ ꓐꓯ ꓖꓶˍ ꓡꓳ꓿ ꓥꓪ ꓠꓴꓽ ꓠꓬ ꓠꓴ ꓐꓱ ꓮꓸ ꓫꓵ ꓟꓲ ꓡꓳ ꓩꓴ ꓔꓲ ꓗꓷꓳ꓿ ꓥꓪ ꓠꓴꓽ ꓤ ꓟꓶ ꓤ ꓠꓱ ꓐꓹ ꓐ ꓟꓸ ꓟ ꓮꓽ ꓙꓵ ꓔꓯ ꓡꓳ ꓒꓰꓹ ꓢꓲ ꓠꓴ ꓗꓸ ꓠꓯꓸ ꓢꓲ ꓪ ꓖꓼ ꓞꓳ ꓙꓳ꓿ ꓥꓪ ꓠꓴꓽ ꓠꓬ ꓮꓸ ꓫꓵ ꓟꓶ ꓡ ꓐꓰ ꓢꓲ ꓒꓽ ꓬꓰ-ꓢꓴ ꓔꓯ ꓠꓽ ꓠꓬꓲ ꓟ ꓥ ꓡꓳ꓿ ꓢꓲ ꓒꓽ ꓬꓰ-ꓢꓴ ꓡꓰ ꓥꓪ ꓗꓸ ꓠꓯꓸ ꓖꓼ ꓢꓲ ꓠꓬ ꓮ ꓟꓶ ꓬꓲ ꓪꓽ ꓡꓳ ꓒꓰꓹ ꓗꓷ ꓟ ꓡꓳ ꓩꓴ ꓗꓷ ꓟ ꓢꓲ ꓟꓴ ꓞꓲ ꓕꓲ ꓦꓬꓼ ꓝꓸ ꓠꓴ ꓪꓽ ꓟꓶˍ ꓥꓳ꓾ ꓟꓽ ꓟꓶ ꓐꓰ ꓟꓽ ꓗꓷ ꓡꓰ ꓐꓰ ꓐꓯ ꓟꓸ ꓖꓼ ꓟ ꓥ ꓡꓳ꓿ ꓣꓳ ꓤꓲ ꓗꓪ ꓒꓲ-ꓕꓱ ꓫꓱ ꓫꓱ ꓡꓰ ꓐꓰ ꓕꓲ ꓗꓹ ꓕꓲ ꓧꓪ ꓓꓵꓽ ꓙꓽ ꓠꓬꓲ ꓗꓪ ꓡꓳ꓿ ꓣꓳ ꓠꓬ ꓢꓲ ꓒꓽ ꓬꓰ-ꓢꓴ ꓐꓱ ꓶ ꓥ ꓠꓬ ꓣꓳ ꓠꓬ ꓪꓴ-ꓢ ꓐꓱ ꓶ ꓕꓱ ꓡꓱ ꓐꓰ ꓮꓸ ꓫꓵ ꓟꓲ ꓬꓲꓻ ꓙꓬ ꓥ ꓟꓲ ꓣꓳ ꓬꓲ ꓔꓬ ꓟ ꓠꓬ ꓬꓲ ꓢꓲ ꓟꓽ ꓙꓳ ꓙꓳ ꓡꓰ ꓐꓰ ꓠꓲꓹ ꓟ ꓠꓯꓸꓼ ꓗꓪ ꓕꓱ ꓡꓱ ꓐꓰ ꓓꓵꓽ ꓡ ꓗꓪ ꓡꓳ꓿ ꓣꓳ ꓠꓬ ꓠꓱꓸ ꓐꓯꓼ ꓢꓴ ꓫꓱ ꓫꓱ ꓡꓰ ꓐꓰ ꓜꓽ ꓠꓲꓹ ꓫꓵˍ ꓟꓲ ꓪ ꓜꓽ ꓟꓽ ꓓ꓾ ꓙꓲ ꓠꓲꓹ ꓫꓵˍ ꓟꓲ ꓪ ꓙꓲ ꓟꓽ ꓓ꓿ ꓮ ꓡꓲꓳ ꓐꓯ ꓠꓬ ꓣꓳ ꓠꓬ ꓘꓵꓽ-ꓢꓲ-ꓔꓴ ꓢꓲ ꓥ ꓟ ꓑꓶꓸ ꓓꓴ ꓢꓲ ꓒꓽ ꓬꓰ-ꓢꓴ ꓡꓰ ꓐꓯ ꓔ ꓟ ꓐꓯ ꓘꓶꓽ ꓔꓯ ꓠ ꓠꓹ ꓪ ꓟ ꓑꓶꓸ ꓓꓴ ꓝꓴꓲ ꓔꓯ ꓬꓰ ꓟꓽ ꓓ꓿ ꓖꓳ ꓟ ꓔꓯ ꓣꓳ ꓠꓬ ꓕꓲ ꓗꓹ ꓕꓲ ꓧꓪ ꓓꓵꓽ ꓙꓽ ꓔꓯ ꓪꓴ-ꓢ ꓔꓯ ꓟꓽ ꓙꓲ ꓢꓴ ꓠꓬ ꓗꓹ ꓞꓲꓽ ꓔꓬ ꓡꓳ꓿ ꓪꓴ-ꓢ ꓔꓯ ꓟꓽ ꓙꓲ ꓢꓴ ꓠꓬ ꓬꓲ ꓪꓽ ꓮ ꓡꓲ ꓠꓲꓹ ꓫꓵˍ ꓮ ꓡꓲ ꓫꓵꓻ ꓧꓪ ꓠꓽ ꓮ ꓡꓲ ꓠꓲꓹ ꓫꓵˍ ꓡꓰ ꓬꓰ ꓔꓬ ꓡꓳ꓿ ꓖꓳ ꓡꓱ ꓥ ꓟꓲ ꓣꓳ ꓪꓴ-ꓢ ꓔꓯ ꓙꓲ ꓢꓴ ꓥ ꓠꓽ ꓕꓱ ꓡꓱ ꓬꓰ ꓟꓽ ꓓ ꓑꓶꓸ ꓓꓴ ꓣꓳ ꓠꓬ ꓬꓲ ꓠꓲꓹ ꓫꓵˍ ꓥ ꓟꓲ ꓕꓱ ꓡꓱ ꓐꓰ ꓠꓲꓹ ꓟ ꓠꓯꓸꓼ ꓗꓪ ꓜꓲꓽ ꓔ ꓪꓸ ꓫꓵꓽ ꓮꓽ ꓟꓬꓹ ꓙꓳ ꓗꓪ ꓟꓽ ꓥ ꓡ꓿ ꓖꓳ ꓡꓱ ꓠꓬꓲ ꓠꓬꓲꓸ ꓠꓬꓲ ꓒꓲ-ꓕꓱ ꓫꓱ ꓫꓱ ꓡꓰ ꓐꓰ ꓣꓳ ꓢꓲ ꓒꓽ ꓬꓰ-ꓢꓴ ꓔꓯ ꓠ ꓠꓬꓲ ꓕꓯ ꓠꓬ ꓬꓲ ꓠꓬ ꓢꓲ ꓒꓽ ꓬꓰ-ꓢꓴ ꓠꓬ ꓣꓳ ꓔꓯ ꓕꓱ ꓡꓱ ꓐꓯ ꓖꓶ ꓡ ꓥꓳ꓿ ꓥꓪ ꓤ ꓥꓪ ꓟꓲꓽ ꓐꓴ ꓠꓴ ꓪꓽ ꓠꓲꓹ ꓟ ꓕꓽ ꓢ꓾ ꓠꓴ ꓪꓽ ꓟꓶ ꓜꓲꓼ ꓙꓳˍ ꓟ ꓡꓯꓼ ꓪꓽ ꓠꓬ ꓠꓴ ꓪꓽ ꓬꓰ ꓔ ꓟ ꓟꓬꓱꓽ ꓥ ꓠꓬ ꓠꓴ ꓪꓽ ꓬꓰ ꓗꓳꓸ ꓟ ꓟꓬꓱꓽ ꓢꓲ ꓟꓴꓽ ꓞꓲ ꓬꓲ ꓚꓸ ꓕꓲ ꓦꓬꓼ ꓠꓴ ꓪꓽ ꓟꓶˍ ꓥꓳ꓿ ꓥꓪ ꓖꓶˍ ꓟ ꓠꓬ ꓠꓴ ꓪꓽ ꓝꓲꓸ ꓛꓬ ꓛꓳꓽ ꓝꓲꓸ ꓛꓬ ꓙꓰ ꓢꓲ ꓧꓪꓸˍ ꓟ ꓗꓹ ꓞꓲꓼ ꓓꓴ ꓢꓲ ꓟꓴꓽ ꓞꓲ ꓮꓽ ꓘꓶꓸ ꓪꓴꓽˍ ꓟ ꓑꓶꓸ ꓓꓴ ꓠꓴ ꓪꓽ ꓠꓬ ꓥꓪ ꓖꓶˍ ꓟ ꓔꓯ ꓮ ꓟꓶ ꓚꓽ ꓡꓰ ꓢꓲ ꓟꓽ ꓐ ꓡ ꓫꓵꓽ꓿ ꓖꓳ ꓡꓱ ꓥ ꓟꓲ ꓕꓲ ꓞꓲꓼ ꓕꓲ ꓑ ꓠꓴ ꓪꓽ ꓢꓲ ꓡꓲ ꓟ ꓫꓬꓼ ꓟꓬ ꓘꓳ ꓣꓴ ꓟꓵ ꓒꓵꓽˍ ꓕꓯ ꓠꓴ ꓪꓽ ꓠꓬ ꓢꓷꓸ ꓡꓰˍ ꓥꓳ ꓐꓰ ꓣꓳ ꓔꓯ ꓐꓯ ꓖꓶ ꓡ ꓥꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓠꓬ ꓬꓲ ꓗꓸ ꓠꓯꓸ ꓢꓲ ꓖꓼ ꓢꓴ ꓠꓬ ꓮ ꓡꓲ ꓐꓰ ꓥ ꓟ ꓬꓲ ꓗꓸ ꓠꓯꓸ ꓢꓲ ꓖꓼ ꓢꓴ ꓠꓬ ꓮꓸ ꓫꓵ ꓟꓶˍ ꓐꓯˍ ꓟ ꓠꓬꓲꓸ ꓠꓬꓲ ꓠꓬ ꓫꓵꓽ ꓫꓬꓼ ꓡꓰ ꓐꓯ ꓖꓶ ꓔ ꓡꓳ꓿ ꓖꓳ ꓡꓱ ꓠꓬꓲ ꓣꓳ ꓠꓲꓹ ꓟ ꓕꓽ ꓙ ꓡꓯ꓿ ꓟꓲ ꓠꓯ ꓕꓱ ꓟ ꓗꓪ ꓠꓬ ꓣꓳ ꓪꓰ ꓤ ꓟꓳꓻ ꓔꓬ ꓟ ꓑꓶꓸ ꓓꓴ ꓕꓲ ꓠꓬꓲ ꓙꓳˍ ꓠꓬ ꓟꓲ ꓠꓯ ꓕꓱ ꓟ ꓗꓪ ꓐꓰ ꓓꓳ ꓙꓬ ꓕꓯ ꓠꓽ ꓟꓴꓽ ꓗꓪ ꓗꓴꓷꓼ ꓗꓪ ꓞꓲ ꓥꓳ꓿ ꓟꓴꓽ ꓗꓪ ꓗꓴꓷꓼ ꓗꓪ ꓣꓳ ꓕꓲ ꓞꓲꓼ ꓕꓲ ꓑ ꓔꓬ ꓥꓳ ꓐꓯˍ ꓟ ꓔꓯ ꓢꓲ ꓒꓽ ꓬꓰ-ꓢꓴ ꓠꓬ ꓠꓬꓲꓸ ꓠꓬꓲ ꓣꓳ ꓔꓯ ꓐꓯ ꓖꓶ ꓡ ꓡꓳ꓿ ꓝꓮꓲ ꓬꓲ ꓡꓰ ꓣꓳ ꓔꓯ ꓫꓬꓼ ꓖꓶ ꓡ ꓟ ꓠꓬ ꓠꓴ ꓪꓽ ꓮ ꓟꓶ ꓥꓪ ꓐꓯ ꓘꓶ ꓠ ꓠꓹ ꓕꓯ ꓥ ꓠꓬ ꓶꓼ ꓓꓳ ꓫꓱꓹ ꓓꓳ ꓐꓱ ꓶ ꓠꓴ ꓪꓽ ꓫꓬꓼ ꓕꓱˍ ꓕꓯ ꓟꓲ ꓠꓯ ꓗꓪ ꓠꓬ ꓠꓴ ꓪꓽ ꓠꓬ ꓮꓸ ꓫꓵ ꓥ ꓟꓲ ꓟꓽ ꓐꓶ ꓐꓰ ꓢꓴ ꓠꓱꓸ ꓐꓯ ꓢꓴ ꓡꓳꓸ ꓟꓳ ꓥ ꓟꓲ ꓠꓬꓲ ꓟ ꓕꓽ ꓢ꓿ ꓠꓴ ꓪꓽ ꓶꓼ ꓠꓬ ꓠꓴ ꓪꓽ ꓟꓶˍ ꓟ ꓶꓼ ꓓꓳ ꓙꓳˍ ꓟ ꓠꓬ ꓟꓴꓽ ꓗꓪ ꓗꓴꓷꓼ ꓪ ꓡꓰ ꓟꓽ ꓥ꓿ ꓟꓲ ꓠꓯ ꓗꓪ ꓥ ꓟꓲ ꓬꓲ ꓚ ꓕꓲ ꓦꓬꓼ ꓟꓶ ꓥꓳ ꓐꓰ ꓡꓰ ꓣꓳ ꓔꓯ ꓐꓯ ꓘꓶ ꓔ ꓡꓳ꓿ ꓗꓳ ꓡꓳ ꓠꓬꓲ ꓞꓳ ꓡꓳ ꓞꓳ ꓫꓴ ꓐꓴ ꓔꓯ ꓣꓳ ꓡꓳꓸ ꓠꓬꓲˍ ꓕꓯ ꓪꓴ-ꓢ ꓟꓬꓱꓽ ꓬꓰ-ꓢꓴ ꓪꓴ-ꓢ ꓟꓬꓱꓽ ꓔꓯ ꓪ ꓜꓲ ꓫꓬꓼ ꓕꓲ ꓢꓴ ꓠꓬ ꓮꓽ ꓘꓶꓸ ꓛꓬꓼ ꓙꓳ ꓢꓲ ꓬꓲ ꓪꓽ ꓦꓲ ꓗꓪ ꓢꓲ ꓡꓲ ꓟ ꓙꓳ ꓢꓲ ꓠꓬꓲ ꓬꓲ ꓪꓽ ꓜꓽ ꓓꓴ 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 ꓞꓲ ꓟꓽ ꓛꓵ ꓛꓵ ꓐꓰ ꓕꓱ ꓡꓱ ꓐꓰ ꓟꓶ ꓜꓽ ꓟꓶ ꓓꓴ ꓟꓶ ꓖꓪꓽ ꓙꓰ ꓟ ꓣꓳ ꓟꓳꓻ ꓟꓽ ꓥ ꓡ꓿ ꓕꓱ ꓟ ꓠꓬ ꓢꓲ ꓒꓽ ꓬꓰ-ꓢꓴ ꓬꓲ ꓡꓰ ꓖꓶ ꓔ ꓟ ꓣꓴꓽ ꓘꓶꓽ ꓥ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓙꓵꓻ ꓢꓲ ꓢꓲ ꓒꓽ ꓬꓰ-ꓢꓴ ꓠꓬ ꓗꓶꓸ ꓟꓽ ꓗꓴꓸ ꓟ ꓪꓴ-ꓢ꓾ ꓢꓲ ꓒꓽ ꓬꓰ-ꓢꓴ ꓠꓬ ꓔꓱꓹ ꓜꓳꓽ ꓟ ꓪꓴ-ꓢ꓾ ꓢꓲ ꓒꓽ ꓬꓰ-ꓢꓴ ꓠꓬ ꓔꓱꓹ ꓚꓵˍ ꓟ ꓪꓴ-ꓢ ꓥ ꓟ ꓑꓶꓸ ꓓꓴ ꓟꓽ ꓗꓶꓸ ꓟ ꓑꓶꓸ ꓓꓴ ꓬꓲ ꓔꓯ ꓮ ꓕꓯˍ ꓟꓲ ꓙꓵꓻ ꓔ ꓢꓲ ꓠꓬꓲ ꓟꓲ ꓠꓯ ꓗꓪ ꓥ ꓟꓲ ꓬꓲ ꓚ ꓕꓲ ꓦꓬꓼ ꓡꓳ ꓬꓰ ꓟ ꓦꓬꓼ ꓠꓬꓲ ꓗꓪ ꓬꓲ ꓟꓶꓽ ꓗꓪ ꓕꓲ ꓞꓲꓼ ꓕꓲ ꓑ ꓢꓲ ꓡꓲ ꓟ ꓔꓯ ꓟꓶ ꓥꓳ ꓐꓳ ꓟ ꓔꓯ ꓙꓵꓻ ꓔ ꓢꓲ ꓞꓳ ꓫꓬꓼ ꓕꓯ ꓣꓳ ꓠꓬ ꓫꓬꓼ ꓪꓽ ꓙꓳ ꓡꓰ ꓙꓰ ꓐ ꓡ ꓥꓳ ꓐꓰ ꓠꓬꓲ ꓟ ꓟꓽ ꓗꓪ ꓐꓰ ꓣꓳ ꓔꓯ ꓟꓴ ꓖꓶ ꓡ ꓡꓳ꓿ ꓮꓽ ꓙꓵ ꓔꓯ ꓢ ꓟꓴ